ꓮꓽ ꓛꓵ ꓢꓶ ꓧꓪ ꓧꓪ ꓠꓬꓲ ꓠꓬꓲ ꓫꓬꓹ ꓕꓳ ꓵ ꓠꓹ ꓟ ꓝꓲ ꓠꓬ ꓬꓳ-ꓦ ꓕꓳ ꓶ 5 ꓕꓱ 16 ꓝꓲꓸ ꓗꓪ ꓐꓰ 30 ꓝꓲꓸ ꓗꓪ ꓛꓲ ꓪꓯꓼ ꓥꓳ꓿ ꓓꓻ ꓦꓬꓼ ꓠꓬꓲ ꓗꓪ ꓬꓲ ꓕꓱ ꓟꓬ ꓙꓵꓽ ꓬꓰ ꓠꓬꓲ ꓬꓴ-ꓓ ꓡ ꓞꓳ ꓠꓬ ꓬꓰ-ꓢꓴ ꓔꓯ ꓗ ꓧꓪ ꓡꓳ꓿ ꓬꓰ-ꓢꓴ ꓡꓰ ꓬꓲ ꓪꓽ ꓔꓯ ꓥꓪ ꓐꓹ ꓐ ꓠꓬ ꓮ ꓟꓶ ꓗꓪ ꓛꓲ ꓟꓬꓱꓽ ꓬꓰ ꓔꓬ ꓠꓬꓲ ꓥꓪ ꓟꓲ ꓟꓬꓱꓽ ꓬꓰ ꓡꓳ ꓐꓰ ꓗꓷ ꓡꓳ꓿ ꓬꓴ-ꓓ ꓡ ꓞꓳ ꓡꓲ ꓗꓪ ꓠꓽ ꓦꓬꓼ ꓠꓬꓲ ꓔꓯ ꓛꓰꓻ ꓗꓷ ꓟ ꓡꓰ ꓟꓽ ꓞꓲ ꓬꓰ-ꓢꓴ ꓠꓬ ꓪꓴ-ꓢ ꓔꓯ ꓬꓲ ꓐꓹ ꓐ ꓘꓴ ꓢꓲ ꓚꓲ ꓛꓬ ꓔꓯ ꓪꓴ-ꓢ ꓐꓰ ꓔꓱꓹ ꓪꓴꓽ ꓗꓷ ꓡꓰ ꓝꓲ ꓠꓬꓲ ꓬꓴ-ꓓ ꓡ ꓞꓳ ꓠꓬ ꓬꓲ ꓔꓯ ꓢꓰꓼ ꓠꓹ ꓟ ꓚꓱꓹ ꓧꓪ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓥꓪ ꓔꓱꓹ ꓔꓱꓹ ꓠꓴ ꓪꓽ ꓔꓯ ꓐꓰ ꓗꓷ ꓠꓬꓲ ꓐꓹ ꓐ ꓬꓰ ꓟ ꓔꓯ ꓮ ꓐꓲ ꓟꓳꓻ ꓡꓳ ꓫꓵꓽ ꓟꓽ ꓥ ꓠꓬ ꓮ ꓐꓲ ꓚꓲ ꓛꓬ ꓮꓸ ꓫꓵ ꓟꓲ ꓬꓰ ꓟꓽ ꓐ ꓡ꓿ ꓮ ꓡꓲꓳ ꓐꓰ ꓠꓬ ꓐꓹ ꓐ ꓮ ꓡꓲ ꓬꓰ ꓠꓬ ꓮ ꓐꓲ ꓟꓲ ꓖꓳ ꓟ ꓡꓰ ꓐꓰ ꓬꓰ ꓡꓳ꓿ ꓐꓹ ꓐ ꓠꓽ ꓮ ꓐꓲ ꓔꓯ ꓠꓲꓹ ꓠꓴ ꓠꓬꓲ ꓬꓲ ꓬꓰ ꓟ ꓮꓽ ꓙꓵ ꓡꓱꓸꓼ ꓮ ꓐꓲ ꓔꓯ ꓟꓳꓻ ꓖꓶ ꓡꓳ꓿ ꓠꓴ ꓪꓽ ꓓꓴꓽ ꓙꓽ ꓟꓶ ꓡꓰ ꓠꓹ ꓟ ꓕꓱ ꓟ ꓕꓲ ꓢꓲ ꓪꓴꓽ ꓟ ꓟꓬꓱꓽ ꓟꓲ ꓬꓲ ꓔꓯ ꓟꓳꓻ ꓖꓶ ꓡ ꓥꓳ꓿ ꓐꓹ ꓐ ꓡꓰ ꓫꓵꓻ ꓢꓴ ꓔꓯ ꓢꓯꓸ ꓬꓲꓼ ꓡ ꓝꓲ ꓢꓲ ꓬꓲ ꓪꓽ ꓔꓯ ꓢꓯꓼ ꓟꓬ ꓖꓶ ꓟ ꓡꓰ ꓐꓰ ꓮ ꓐꓲ ꓟꓲ ꓮ ꓡꓲ ꓕꓲ ꓣꓳ ꓔꓯ ꓢꓯꓼ ꓟꓬ ꓖꓶ ꓠꓲꓹ ꓫꓵ ꓠꓬ ꓖꓶ ꓡꓳ꓿ ꓐꓹ ꓐ ꓠꓬ ꓮꓽ ꓟ ꓔꓯ ꓟꓲ ꓐꓯ ꓟꓴ ꓟꓽ ꓘꓶꓽ꓿ ꓖꓳ ꓡꓱ ꓥ ꓟꓲ ꓐꓯ ꓟꓴ ꓘꓶꓽ ꓟ ꓙꓵꓽ ꓪ ꓮꓽ ꓙꓵ ꓮ ꓐꓲ ꓔꓯ ꓖꓶ ꓔ ꓡꓳ꓿ ꓕꓱ ꓟ ꓠꓬ ꓬꓲ ꓪꓽ ꓠꓽ ꓐꓹ ꓐ ꓔꓯ ꓒꓴ ꓟ ꓡꓰ ꓐꓰ ꓮ ꓐꓲ ꓔꓯ ꓟꓲ ꓒꓴ ꓠꓹ ꓟ ꓥ ꓡꓳ꓿ ꓮ ꓐꓲ ꓔꓯ ꓟꓽ ꓒꓴ ꓢꓴ ꓠꓬ ꓬꓲ ꓔꓯ ꓝꓲ ꓩꓴ ꓡ ꓢꓴ ꓐꓹ ꓐ ꓔꓯ ꓟꓽ ꓒꓴ ꓟ ꓥ ꓡꓳ꓿ ꓥꓪ ꓔꓱꓹ ꓔꓱꓹ ꓠꓴ ꓪꓽ ꓔꓯ ꓐꓰ ꓖꓶ ꓠꓬꓲ ꓥꓪ ꓐꓰ ꓘꓶ ꓠ ꓠꓹ ꓢꓲ ꓥꓪ ꓔꓯ ꓝꓲ ꓩꓴ ꓡ ꓢꓴ ꓔꓯ ꓙꓵꓻ ꓢꓴ ꓠꓬ ꓔꓲ ꓢꓲ ꓓꓲ ꓑ ꓢꓯꓼ ꓟꓬ ꓙꓳ ꓢꓲ ꓬꓲ ꓔꓯ ꓐꓯ ꓟꓴ ꓟꓽ ꓘꓶ꓿ ꓬꓲ ꓠꓽ ꓫꓵꓻ ꓟ ꓔꓯ ꓗꓳ ꓙꓰ ꓢꓲ ꓢꓯꓼ ꓟꓬ ꓗꓪ ꓓꓴ ꓡꓰ ꓟꓶ ꓥꓳ꓿ ꓥꓪ ꓔꓱꓹ ꓔꓱꓹ ꓠꓴ ꓪꓽ ꓔꓯ ꓐꓰ ꓖꓶ ꓠꓬꓲ ꓫꓵꓻ ꓢꓴ ꓠꓬ ꓪꓴ-ꓢ ꓮ ꓐꓲ ꓢꓯꓼ ꓑ ꓙꓽ ꓟ ꓬꓲ ꓙꓵꓻ ꓛꓲ ꓡ ꓥꓳ꓿ ꓮ ꓟꓶ ꓟꓲ ꓥ ꓡꓳ꓿ ꓬꓲ ꓢꓯꓼ ꓔꓯ ꓑ ꓙꓽ ꓢꓴ ꓠꓬ ꓢꓯꓼ ꓡ ꓥꓳ꓿ ꓮ ꓡꓲꓳ ꓐꓰ ꓠꓬ ꓐꓹ ꓐ ꓬꓲ ꓚꓲ ꓛꓬ ꓢꓯꓼ ꓟꓬ ꓙꓳ ꓟ ꓡꓰ ꓐꓰ ꓮ ꓐꓲ ꓟꓲ ꓢꓯꓼ ꓟꓬ ꓙꓳ ꓠꓹ ꓟ ꓐꓹ ꓐ ꓡꓰ ꓬꓲ ꓔꓯ ꓖꓶ ꓔ ꓡꓳ꓿ ꓝꓮꓲ ꓬꓲ ꓠꓬ ꓡ ꓞꓳ ꓮ ꓐꓲ ꓥ ꓠꓬꓲ ꓪꓴ-ꓢ ꓡꓰ ꓐꓯ ꓟꓴ ꓘꓶꓽ ꓠꓹ ꓟ ꓙꓵꓽ ꓪ ꓬꓲ ꓔꓯ ꓖꓶ ꓔ ꓡꓳ꓿ ꓕꓱ ꓟ ꓔꓯ ꓕꓽ ꓓꓴꓽ ꓙꓽ ꓟꓶ꓿ ꓮ ꓡꓲꓳ ꓐꓰ ꓠꓬ ꓡꓱꓼ ꓜꓴ ꓠꓲꓸꓼ ꓗꓪ ꓓꓰꓹ ꓢꓴ ꓮꓽ ꓙꓵˍ ꓟꓲ ꓢꓰꓹ ꓢꓰꓼ ꓑ ꓙꓽ ꓢꓲ ꓓꓳ ꓡ ꓟ ꓬꓲ ꓙꓵꓹ ꓛꓲ ꓡ ꓥꓳ꓿ ꓙ ꓟ ꓬꓰ ꓗꓷ ꓢꓴ ꓠꓬ ꓢꓯꓼ ꓟꓬ ꓟꓶ ꓠꓹ ꓟ ꓢꓰꓼ ꓡ ꓥꓳ꓿ ꓥ ꓟ ꓬꓰ ꓗꓷ ꓢꓴ ꓠꓽ ꓑꓰ ꓟꓶ ꓘꓶꓽ ꓟꓶ ꓠꓹ ꓟ ꓢꓰꓼ ꓡ ꓥꓳ꓿ ꓥꓪ ꓙꓲ ꓛꓰꓽ ꓗꓪ ꓐꓰ ꓮꓸ ꓫꓵˍ ꓟꓲ ꓬꓰ ꓟꓽ ꓐ ꓡ꓿ ꓐꓹ ꓐ ꓡꓰ ꓥꓪ ꓔꓯ ꓮ ꓡꓲ ꓐꓯ ꓖꓶ ꓡ ꓠꓬ ꓥꓪ ꓖꓳ ꓡꓱ ꓐꓰ ꓞꓶꓽˍ ꓡꓳ꓿ ꓥꓪ ꓠꓬ ꓥꓪ ꓙꓲ ꓛꓰꓽ ꓠꓲꓹ ꓡꓶꓽ ꓟꓽ ꓛꓳꓽ ꓛꓳꓽ ꓥꓪ ꓔꓯ ꓝꓲ ꓩꓴ ꓡ ꓢꓴ ꓠꓲꓹ ꓡꓶꓽ ꓛꓳˍ ꓠꓬꓲ ꓥꓪ ꓐꓰ ꓞꓰꓻˍ ꓟ ꓐꓰ ꓟꓴ ꓠꓬ ꓔꓱꓹ ꓜꓳꓽˍ ꓟ ꓥ ꓡꓳ꓿ ꓮ ꓟꓳ ꓣꓴ ꓗ ꓟ ꓠꓬ ꓪꓴ-ꓢ ꓓꓳ ꓫꓱꓹ ꓓꓳ ꓗꓪ ꓐꓰ ꓥ ꓡꓳ꓿